ᐊᒥᑦᓱᕐᒥᐅᑦ ᑕᑯᓐᓇᕋᒃᓴᓕᐅᖅᑎᖏᑦ ᐊᔾᔨᓕᐅᕆᔪᓐᓇᖅᓯᓚᐅᕐᒥᖕᒪᑕ ᑖᒃᑯᓂᖓ ᓇᖕᒥᓂᖃᖅᑐᓂᒃ. ᑖᒃᑯᐊ ᓇᖕᒥᓂᖃᖅᑐᒃ ᓵᒃᑯᓄᒃ ᐊᒻᒪᓗ ᑖᓐᓇ ᓄᐊᒪᒃᑯᓐ. ᑕᕐᕆᔭᐅᓯᐅᖅᐸᓪᓕᐊᑎᓪᓗᒋᑦ ᑖᒃᑯᓂᖓ ᐃᒻᒪᓕᓴᙳᐊᓂᒃ. ᑖᒃᑯᐊ ᓇᖕᒥᓂᕐᒥᓂᒃ ᐱᓕᕆᕙᓪᓕᐊᑎᓪᓗᒋᑦ ᐊᔾᔨᓕᐅᕈᓐᓇᖅᓯᓚᐅᕐᒥᒐᑦᑎᒍᑦ. ᖃᐃᑦᓯᓐᓇᕆᐊᖃᓕᖅᑐᖅ. ᐅᖃᐅᑎᔭᖅᑐᕐᓂᐊᖅᐸᑦ. ᑎᑉᐳᐊ ᑕᐃᑯᙵᔾᔨᓂᐊᕐᒪᑦ ᓴᕕᖕᓂᒃ. ᐃᕝᕕᓪᓕ ᐅᖃᐅᑎᕙᒋᕐᓂᐊᖅᖢᒍ. Yeah, ᐅᖃᐅᑎᕙᒋᕐᓂᐊᖅᖢᒍ. Okay. All right, so you tell her that Charlie will come and get her. Okay, and I'll tell you when. Yeah. Okay. Not for a while. First, we'll start there. ᑮᓇᐅᔭᒥᒃ ᕿᓂᕋᓱᓚᐅᖅᓯᒪᔪᖓ ᑕᐃᒪᓐᓇᐃᓕᐅᕈᒪᓪᓗᖓ. ᑮᓇᐅᔭᖅᑖᕈᓐᓇᖅᓯᔨᕈᓘᒐᑦᑕ ᐊᓱᐃᓛᒃ ᑕᐃᒪᓐᓇᐃᓕᐅᖅᑎᑦᑎᔪᓐᓇᖅᓯᓚᐅᖅᑐᒍᑦ. ᑖᓐᓇ ᑮᓇᐅᔭᖅ ᑲᓇᑕᐅᑉ ᑲᑎᒪᔨᖏᓐᓂ Canada Council-ᖑᓂᐊᖅᑕᐅᔪᓂ. ᑕᐃᑲᙵᑦ ᐱᓚᐅᖅᓯᒪᔭᕗᑦ ᑕᐃᓐᓇᓗ ᖃᓪᓗᓈᖅ Norman Cohn ᐃᑲᔪᖅᑎᒋᓪᓗᒍ. ᑖᓐᓇᓕ ᑖᒃᑯᐊᓕ ᐋᖅᑭᒃᓱᕐᓂᖓᑦ ᑖᒃᑯᐊ ᐃᓄᒋᓂᐊᖅᑕᖏᑦ ᐅᖃᐅᑎᑐᐃᓐᓇᕐᓗᒋᑦ ᐃᒡᓗᕕᒐᕆᓂᐊᖅᑕᔅᓯᓐᓂᒃ ᓴᓇᓗᓯ ᐊᒻᒪᓗ ᓄᓕᐊᔅᓯ ᐃᓗᐊ ᐋᖅᑭᒃᓱᕐᓗᓂᐅᒃ. ᐃᒪᓐᓇ ᐊᔪᕆᖅᓲᑎᓚᐅᔭᑐᐃᓐᓇᕐᓗᒋᑦ ᐃᒻᒥᖕᓂᒃ ᐋᖅᑭᓚᐅᖅᑕᖓᑦ. ᐸᒃᑯᓗᐊᕈᔪᒻᒪᒡᒎᖅ. ᕼᐊᐃ. ᐸᒃᑯᓗᐊᕈᔪᒻᒪᑦ. ᖃᓄᒻᒪ. ᐊᓐᓂᓱᖁᔭᐅᓴ. One more. One more, yeah, one more. ᖃᓄᐃᓕᔭᓵᕋᕕᑦ. One more. We ran out of tape. ᑖᓐᓇᓕ ᐃᓱᒪᒋᒋᐊᓕᓚᐅᖅᓯᒪᔭᕗᑦ ᒥᐊᖑᑎᓪᓗᒍ, 1987-ᒥ. ᐊᕐᕌᒍᓕᒫᒥ ᐃᓱᒪᒋᐃᓐᓇᕐᓗᒍ ᒪᑯᓂᖓᓗ ᑎᑎᕋᐅᔭᖅᐸᒃᖢᖓ, ᖃᓄᖅ ᑕᐅᑦᑐᖃᕐᓂᐊᕐᒪᖔᑦ ᐊᒻᒪᓗ ᐅᓂᒃᑳᖃᕐᓂᐊᕐᒪᖔᑦ ᖃᓄᖅ. ᐋᖅᑭᒃᓱᓪᓚᑦᑖᓕᕐᒪᓪᓕ ᑕᐃᒪᓐᓇᐸᓗᓚᕈᓗᒃ. ᐊᐳᑎ ᒪᓕᑐᐃᓐᓇᕐᓗᒍ ᐃᒡᓗᑖᖃᑦᑕᓚᐅᖅᑐᑦ. ᑕᐃᒪᓐᓇᑲᓴᑦᑎᐊᖅ ᐃᓱᒪᒋᓯᒪᔭᑦᑎᑐᑦ ᐃᖏᕐᕋᓯᒪᔪᖅ. ᐱᓕᕆᐊᕆᓂᕐᒧᓪᓕ ᑖᓐᓇ ᑭᓯᐊᓂ ᐅᖃᐅᑎᑲᑕᐃᓐᓇᕆᐊᑦᑎᐊᕐᓗᒋᑦ, ᐃᓛ ᖃᐅᔨᒪᑎᓐᓇᕆᐊᑦᑎᐊᕐᓗᒋᑦ, ᑐᑭᓯᐅᒪᑦᑎᐊᕐᓗᒋᓪᓗ ᑕᐃᒪᓐᓇ ᐊᔪᕐᓇᙱᑦᑎᐊᖅᑐᖅ. ᐃᓛ ᑕᕝᕙᓂ, ᐃᓛ ᐅᓂᒃᑳᕈᔾᔭᕈᓘᔭᖃᑦᑕᖅᑐᒍᑦ ᐃᒪᓐᓇᐃᖅᐸᓚᐅᖅᐳᓪᓕ ᑕᕝᕙᓂ ᐊᒻᒪᓗ ᒪᑯᐊ ᓲᕐᓗᖃᐃ ᐃᒡᓗᕕᒐᕐᒥᑦ ᐊᓂᓕᕈᓂ ᒪᑯᐊ ᐊᕐᓇᐃᑦ ᑭᖑᑉᐱᖓᓗᑎᒃ ᐊᓂᔭᕆᐊᖃᙱᑦᑐᑦ ᐊᒻᒪᓗ ᑎᓕᔭᐅᔪᖅ ᖄᖏᖅᓯᑐᐃᓐᓇᕆᐊᖃᙱᑦᑐᑦ ᐅᕝᕙ ᐃᒪᓐᓇ ᓂᒃᐸᓕᕈᑎᒃ ᓇᑦᓯᕐᒥᒃ ᖄᖏᖅᑕᐅᑐᐃᓐᓇᖃᑦᑕᓛᕐᒪᑕ ᑕᐃᒪᓐᓇᑦᑐᕈᓘᔭᕐᓂᒃ ᐃᓛ ᖃᐅᔨᕚᓪᓕᖅᑐᒍᑦ. camera's a little heavy for this tripod, that's what it is. Okay, it's level or no? ᓄᑕᐅᙱᓕᖅᑎᓐᓇᓱᒃᖢᒋᑦ ᐃᓄᐃᑦ ᐊᔪᕐᓇᑦᓯᐊᒻᒪᕆᒃᑲᓴᒃᑐᖅ. ᓄᑕᖅᑲᓪᓗ ᖃᓪᓗᓈᑐᑦ ᐃᓕᓐᓂᐊᖅᓯᒪᓗᐊᓕᖅᑎᓪᓗᒋᑦ, ᖃᓪᓗᓈᑐᓪᓗ ᐅᖃᔭᓪᓗᑎᒃ. ᒪᑯᐊᓗ ᓄᑖᑦ ᓴᖅᑭᓴᕋᐃᓪᓛᕆᒃᖢᑎᒃ ᓲᕐᓗᖃᐃ ᒪᑯᐊ ᓯᐳᔪᖅ, ᒪᑯᐊ ᑭᓱᑦᑎᐊᕙᐃᑦ ᖃᓪᓗᓈᑦ ᐱᖁᑎᕈᔪᖏᑦ ᐊᓐᓄᕌᑦᑎᐊᕙᐃᑦ ᓴᖅᑭᓴᕋᐃᑦᑐᓪᓛᓗᐃᑦ ᓄᑕᐅᙱᓕᖅᑎᑦᑎᙳᐊᕋᓱᒃᖢᓂ. ᐱᙳᐊᖅᑎᒃᓴᐃᑦ ᓯᕗᓪᓕᖅᐹᒥᒃ ᓇᓂᓇᓱᒃᖢᒋᑦ ᑭᓯᐊᓂ ᐅᖃᓪᓚᒡᕕᒃᑰᖃᑦᑕᓚᐅᖅᓯᒪᓪᓗᖓ ᑭᒃᑯᑦ ᐱᔪᒪᒐᔭᖅᑐᑦ ᐅᖃᓚᖃᑦᑕᖁᓪᓗᒋᑦ ᐊᓱᐃᓛᒃ ᐅᓄᖅᓯᐸᓗᖕᒪᑕ ᑲᑎᒪᖃᑎᒋᓪᓗᒋᑦ ᐃᓐᓇ ᐃᓕᓐᓂᐊᕐᕕᖓᓐᓂ, ᐆᒃᑑᒪᔭᒃᑎᓪᓗᒋᑦ ᐊᔾᔨᓕᐅᖅᑕᐅᕙᓪᓕᐊᑲᐅᑎᒋᓪᓗᑎᒃ. ᑕᐃᒃᑯᐊ ᐱᔪᒥᓇᕐᓂᖏᑦ ᓂᕈᐊᖃᑦᑕᓚᐅᖅᑐᒍᑦ ᑭᓯᐊᓂ ᐊᔾᔨᓕᐅᕋᓪᓚᐅᖅᖢᑎᒍᑦ ᕿᒥᕐᕈᐊᓕᕌᖓᑎᒃᑯᑦ ᐅᓐᓄᒃᑯᑦ. ᐅᑯᐊ ᑕᕝᕙ ᐃᒪᓐᓇᐃᓕᐅᙳᐊᕋᔭᖅᐳᑦ. ᐅᓄᖅᑐᐊᓘᓚᐅᖅᑐᒐᓛᒃ ᒪᒃᑯᒃᑐᑦ ᑭᓯᐊᓂ ᑎᓴᒪᐃᓐᓇᑯᓗᓐᓂᒃ ᐱᕝᕕᒋᓚᐅᖅᑐᒍᑦ. ᐅᑭᐊᒃᓵᖅ ᑖᓐᓇ ᐱᐊᓂᒃᓯᒪᔪᒪᔭᕋᓗᐊᕗᑦ ᑭᓯᐊᓂ ᓇᓗᓇᖅᖢᓂ ᓱᓕ. ᐃᒻᒪᖄ ᐊᕐᕌᒍ ᑕᒍᒃᓴᐅᓛᖅᐳᖅ. ᖃᖓᒻᒪᕆᒃ ᐱᐊᓂᒃᓯᒪᓂᐊᕐᒪᖔᑦ ᓱᓕ ᖃᐅᔨᒪᙱᑕᕋ. ᑖᔅᓱᒪᓕ ᐅᓂᒃᑳᖅᑐᐊᖓ ᑕᕐᕆᔭᐅᓯᐅᓛᖅᑕᑦᑕ. ᑖᒃᑯᐊ ᐃᒡᓗᕕᐊᑦ ᖃᙳᐊᖁᑎᑦ ᑎᓴᒪᓂᒃ ᐊᖑᒻᒥᒃ ᓄᓕᐊᓂᒃ ᑐᖃᕈᒪᔮᙳᐊᖅᖢᓂ. ᓄᓕᐊᓂᒃ ᐊᓱᓚᒃᑐᖃᙳᐊᖅᖢᓂᓗ ᐊᒻᒪ ᖃᒡᒋᓕᐅᙳᐊᖅᖢᑎᒃ, ᖃᒡᒋᙳᐊᕐᓚᒃᖢᑎᒡᓗ ᑕᐃᒪᓐᓇ ᐅᓂᒃᑳᖅᑐᐊᓯᒃ. ᑖᒃᑯᐊ ᐱᐊᓂᒃᓯᒪᓕᕋᒥᒃ, ᑕᕐᕆᔭᐅᓯᐅᕌᓂᒃᓯᒪᓕᕋᒥᒃ, ᐃᓄᓐᓂᒃ ᖃᐃᖁᔨᓚᐅᖅᑐᑦ, ᓂᕆᔭᖅᑐᖅᖢᑎᒃᓗ ᑖᒃᑯᐊ ᐃᓄᐃᑦ. ᐊᒻᒪᓗ ᑖᔅᓱᒥᖓ ᓄᓇᖓᓂᒃ ᑕᑯᔭᖅᑐᖅᓯᒪᓪᓗᑎᒃ. Hello. Hi, Pat. Hi. How are you, Norman? Not too bad. Having a good time? Yeah. How's it going? Pretty good. Last night was great. Yeah? Yeah. Very good. Tell me more about it. Everybody had a very good time. Looked very old. The video looks like it's from 100 years ago. What else? Lots of games. We had visitors come. Two dog teams came. ᑕᐃᒪᓐᓇ ᐊᑎᖃᑦᑕᓚᐅᕐᒪᑕ. Yeah. ᑭᒃᑯᑦ ᑕᐃᒪᐃᓕᐅᖃᑦᑕᓚᐅᖅᐸ? ᐊᖑᑎᑦ. ᐊᔪ. ᐸᔅᑯ ᐃᕝᕕᓪᓕ. ᖃᖓᑕᓗ. ᒥᑭᓗᐊᕋᕕᑦ. ᓴᒻ ᐃᕝᕕᑦ. ᐊᑏ, ᐊᑏ. ᖃᖓᑕᓕ, ᐊᑏ. ᐊᔪᙱᐊᕐᔪᓐᓃᕋᕕᑦ. ᐊᔾᔨᒌᖕᒪᑎᒃ. ᓇᐃᓐᓂᖅᓴᐅᓪᓗᓂᐅᒃ. ᐊᑕᐅᔭᓚᐅᖅᑐᖅ ᐅᑕᖅᑭᓐᓂᒃ. ᓱᓇᓗᒃ ᑕᕝᕙᓃᖃᑦᑕᖅᑐᒍᑦ ᐊᒻᒪᓗ ᐊᔾᔨᓕᐅᕆᕙᒃᖢᑕ ᐊᑕᐅᓯᐊᖃᑦᑕᙱᓪᓗᑕ ᐱᒋᐊᒃᑲᓐᓂᐅᔭᖅᐸᒃᖢᑕ. ᑕᐃᒃᑯᐊ ᐅᓂᒃᑳᖏᑦ ᐱᔭᕆᑐᓂᖅᓴᐅᓪᓗᑎᒃ ᐃᓚᖏᑦ ᑕᒪᒃᑯᐊ ᐃᒪᓐᓇ ᐱᓕᕆᑐᐃᓐᓇᖅᑐᑦ ᐊᔪᕐᓇᙱᑦᑎᐊᕋᓗᐊᖅᖢᑎᒃ. ᐱᔭᕆᑐᔪᓚᕈᓘᖃᑦᑕᖅᑐᑦ ᐃᓛᓐᓂᒃᑯᑦ ᐅᓐᓄᒃᑯᑦ ᒫᓂ 8, 9 ᓄᖅᑲᖃᑦᑕᖅᖢᑕ ᐅᓐᓄᒃ ᑭᖑᓪᓕᖅᐹᖅᖢᑕ, ᖃᒡᒋᙳᐊᖅᖢᑕ, ᒫᓂ ᐅᐊᒥ ᓄᖅᑲᓚᐅᖅᖢᑕ. ᖃᓄᖅ ᐃᓱᒪᒋᓐᓂᖅᐱᐅᒃ ᑕᒪᓐᓇ? ᓯᕗᓪᓕᕐᒥᒡᓕ ᑖᓐᓇ ᐃᓱᒪᒋᓯᒪᔭᕋ ᒪᒃᑯᐊ ᓄᑕᖅᑲᕗᑦ ᐃᖅᑯᒻᒪᖃᑦᑕᓕᖅᑐᑦ TV-ᖃᖅᖢᑎᒡᓗ, ᐃᒃᓱᒥᖓ ᐃᓄᑐᖃᙳᐊᓂᒃ ᑕᑯᔪᓐᓇᕐᒪᖔᑕ ᐃᒪᓐᓇ TV-ᖃᑦᑕᕐᒪᑦ, TV-ᒥ ᑕᐅᑐᓪᓚᑦᑖᕐᓗᓂᔾᔪᒃ. ᑕᐃᒪ ᓯᕗᓪᓕᖅᐹᒥ ᐊᑎᓯ, ᑭᒃᑰᕕᓯᒃᑎ? ᐸᐅᓚ. ᔮᒪᕆ. ᐃᓄᒃᑎᑐᓪᓕ ᖃᓄᖅ ᐊᑎᖃᖅᐱᑦ? ᐸᐅᓚ, ᐸᐅᓚ ᐊᓪᓗᖓ, ᐸᐅᓚᒥᒃ ᑕᐃᔭᐅᖃᑦᑕᖅᑐᖅ. ᑕᐃᒪᓕ ᑕᕝᕙᓂ ᐊᔾᔨᓕᐅᖔᕐᓂᐊᖃᑕᐅᒐᔅᓯ, ᐃᓛ ᐊᔾᔨᓕᐅᖅᑕᐅᖃᑕᐅᒐᔅᓯ, ᖃᓂᕐᓕ ᑕᒪᓐᓇ ᐃᓱᒪᒋᕕᓯᐅᒃ? ᑕᐃᒪᓐᓇᐃᓕᐅᖃᑦᑕᒃᑲᓐᓂᖅᐸᑕ ᓱᖁᑕᐅᒋᙱᑦᑎᐊᖅᑕᕋ. ᐃᕝᕕᓪᓕ? ᐊᓕᐊᓇᖅᑕᒃᑐᕋ. ᑕᐃᒪᓕ ᑕᕝᕙᓂ ᐱᙳᐊᖃᑕᐅᖃᑦᑕᕋᔅᓯ ᖃᓄᐃᓕᐅᖅᑎᑕᐅᖃᑦᑕᖅᐱᓯ? ᑎᓕᔭᐅᕙᒃᖢᑕᓗ, ᖃᓄᖓ, ᐊᓕᐊᓇᐃᓪᓚᒃᑐᐊᓗ ᑎᓕᔭᐅᖃᑦᑕᖅᖢᓂ ᐃᑲᔪᒃᑲᑦᑎᐊᕐᓇᖅᑐᖅ. ᓲᕐᓗ ᖃᓄᐃᓕᐅᖅᑎᑕᐅᖃᑦᑕᖅᐱᓯ ᑕᕝᕙᓂ? ᑕᒫᓂ ᕿᕈᓘᔭᖅᑎᑕᐅᓗᐊᕌᓗᖕᓇᙱᑦᑐᖅ. ᖃᓄᒃᑭᐊᖅ. ᐃᓚᒋᔭᐅᖃᑕᐅᑐᐃᓐᓇᕋᒪᓕ ᑕᒫᓂ. ᓱᓇᒥᓪᓕ ᑕᐃᒪ ᑕᕝᕙᓂ ᐃᓚᐅᖃᑦᑕᖅᑎᓪᓗᓯ, ᓲᕐᓗ ᖃᐅᔨᕚᓪᓕᕈᑎᖃᖅᐱᓯ, ᓱᓇᒥ? ᐃᒡᓗᓕᐅᖃᑦᑕᕐᓂᕐᒥ ᖃᐅᔨᕚᓪᓕᖅᑐᓪᓛᓘᓪᓚᕋᒪ. ᐊᒻᒪᓗ ᖃᓄᖅ ᐱᐅᓯᕆᓚᐅᖅᑕᖏᓐᓂᒃ ᖃᐅᔨᕚᓪᓕᕐᓂᖅᓴᐅᓪᓗᖓ. ᐊᒻᒪᓗ ᐱᐅᓯᕕᓂᖏᓐᓂᒃ ᖃᐅᔨᕙᓪᓕᐊᑦᑎᐊᖅᖢᖓ. ᐃᕝᕕᓪᓕᑭᐊᖅ ᖃᓄᖅ ᖃᐅᔨᕚᓪᓕᖅᐱᑦ ᑕᕝᕙᓂ ᐱᙳᐊᖃᑕᐅᖃᑦᑕᖅᑎᓪᓗᑎᑦ? ᐃᐸᕋᓂᕐᒥᒃ ᐊᒻᒪ ᐃᒡᓗᓕᐅᕐᓂᕐᒥᒃ. ᖃᓄᐃᓕᐅᙳᐊᕆᐊᖃᓚᐅᖅᐱᓪᓕ? ᕿᓚᐅᔾᔭᙳᐊᖃᑕᐅᖃᑦᑕᓚᐅᖅᖢᖓᓗ ᐊᒻᒪᓗ ᑯᔾᔭᖓᓪᓗᑕ ᐊᑎᒋᓇᓱᒃᖢᑕ ᑕᐃᒪᓐᓇᕋᓗᐊᖅ. ᑭᓯᐊᓂ ᑕᐃᒪ ᑎᒡᓕᐅᑎᓪᓗᓂ ᐋᓐᓂᕐᓇᖅᑐᐊᓗᒃ. ᖃᓯᒃᓴᖃᔮᙱᑦᓯᐊᖅᑐᖅ. ᐃᓕᓐᓂᐊᕐᓇᖅᑐᐊᓗᑐᐃᓐᓇᒪ ᑕᐃᒪᑦ. ᖃᓄᕈᓘᔭᓪᓛᓗᒃ. ᐊᓕᐊᓇᐃᕈᓘᔭᖅᖢᓂ. ᑕᕝᕙᓂᓕ ᐊᔾᔨᓕᐅᕆᐊᖃᑕᐅᒐᕕᑦ, ᖃᓄᐃᓕᐅᕆᐊᖃᖅᓯᒪᓪᓚᖅᐱᑦ? ᐊᔪᙱᓛᙳᐊᖑᓇ ᓱᓐᓇᐃᔪᒃᑲᑕᒃᑲᓗᐊᖅᖢᖓ. ᓇᓗᓇᓪᓚᕋᓗᒃᖢᓂ ᐃᓛ. ᐊᔪᕐᓇᕐᓚᕈᓗᒃᑲᓗᐊᖅᖢᓂ ᐃᓛ. ᖃᓄᐃᓕᐅᕆᐊᖃᖅᓯᒪᓪᓚᖅᐱᓪᓕ ᑕᕝᕙ? ᑕᐃᓐᓇ ᓄᓕᐊᖅᑖᕋᓱᙳᐊᖅᑐᖅ ᓵᓚᒋᓇᓱᕈᓘᔭᖅᐸᒃᖢᒍ. ᑕᐃᒪᓐᓇᐅᖁᔭᐅᒻᒪᑦ. ᑕᐃᒪᐃᓕᐅᕈᓘᔭᖅᐸᒃᖢᑕ. ᐅᓐᓄᒃ ᑕᐃᒪ ᐊᔪᕐᓇᓛᖑᓚᐅᖅᑐᖅ ᖃᒋᙳᐊᕌᓗᒃᑎᓪᓗᒋᑦ. ᖃᓄᐃᓕᐅᕆᐊᖃᓚᐅᕆᓯ? ᑎᒡᓘᑎᒃᑲᑕᒃᖢᑕᓗ, ᐊᖅᓵᕋᒃᑲᑕᒃᖢᑕᓗ ᐊᒻᒪ ᑯᔾᔭᖓᓪᓗᑕ ᐊᑎᒋᓇᓱᒃᑲᑕᒃᖢᑕ. ᐊᖅᓵᕋᐅᑎᕗᑦ ᑭᓯᐊᓂ ᕿᑦᑐᕋᖅᑐᕈᓘᓚᐅᕋᑦᑎᒍ. ᑕᐃᒪᑦᑕ. ᑕᕝᕗᖓ ᑕᑯᔭᖅᑐᖅᓯᒪᖃᑕᐅᒐᕕᑦ, ᑕᕝᕗᙵᕋᕕᓪᓕ ᖃᓄᖅ ᐃᓱᒪᓪᓚᓕᖅᑲᐅᕕᑦ? ᑕᕝᕗᙵᐅᓕᖅᖢᑕ ᐊᕘᓈᖅᑖᓘᖅᑲᐅᒐᑦᑕ ᓯᕕᑐᓈᖅᓯᔪᐊᓘᓕᖅᑲᐅᒐᒪ ᑕᒪᐅᖓ ᐅᔭᓪᓚᙳᐊᕐᔪᐊᕋᑦᑕ ᐃᓄᒐᓛᓐᓄᐃᓪᓗ ᑕᐃᒃᑯᐊ ᐃᒡᓗᕕᒐᓂᒡᓗ ᑕᑯᒐᒪ ᑲᔾᔮᕆᔾᔫᒥᔮᓗᒋᖅᑲᐅᓪᓗᒋᑦ. ᑕᕝᕙᓕ ᓂᕆᔪᐊᓘᕌᓪᓚᓚᐅᖅᖢᑕ ᐅᕙᖓᓕ ᑐᒃᑐᑐᑐᐃᓐᓇᕋᓱᖅᑲᐅᒐᒪ ᐱᕈᔭᕕᓂᕐᒥᒃ ᓂᕆᔪᒪᓗᐊᕐᓂᑯᒪ. ᑖᒃᑯᐊᓕ ᐊᓯᒃᑲ ᐃᖃᓗᒃᑯᓂ ᐃᒍᓇᒃᑯᓂ ᓂᕆᔫᒐᓗᐊᖅ. ᐅᕙᖓᓕ ᐱᕈᔭᕕᓂᕐᒥᑐᐊᖅ ᓂᕆᓇᓱᖅᑲᐅᒐᒪ. ᓂᕆᔭᕆᕐᔫᒥᒐᒪ. ᑕᒪᒃᑯᐊ ᐃᒡᓗᕕᒐᐃᑦ ᐃᓯᖅᑐᐃᓐᓇᑦᑎᐊᕆᓇᓱᒃᖢᒋᑦ ᑲᔾᔮᕐᓇᖅᑕᒃᑲᓕ. ᑖᒃᑯᐊ ᐃᒡᓗᐃᑦ ᐃᓯᖃᑦᑕᖅᑲᐅᕕᒋᑦ? ᐄ, ᑕᒪᕐᒥᓕᒫᑦᑎᐊᖅ ᐃᓯᖅᑲᐅᔭᒃᑲ. ᑕᐃᓐᓇ ᑕᐃᑲ ᓂᒃᑕᐅᔭᕐᕕᐊᓗᒃ ᐃᓯᖅᑲᐅᙱᑕᑐᐊᕋ. ᐃᓯᕌᖓᕕᑦ ᑕᐃᔅᓱᒪᓂᒧᑦ ᐃᖅᑲᐃᓯᓐᓇᐅᔭᖅᖢᓂ? ᐄ, ᐃᖅᑲᐃᓯᓐᓇᖅᑐᖅ ᐃᓛ ᐃᓕᓴᕐᓇᖅᑐᑯᓗᐃᑦ. ᑭᓯᐊᓂᓕ ᐸᐅᒍᓯᖏᓪᓗ ᐃᓐᓂᓴᖃᙱᑦᑐᐊᓘᒐᒥᒡᓗ. ᐃᓐᓂᓴᖃᐃᓐᓄᒃᑯᑎᒃ ᓱᖏᐅᓐᓇᒃᑲᓐᓂᑦᑎᐊᕋᔭᖅᖢᑎᒍᓗ. ᖃᓄᖅᓕ ᑖᓐᓇ ᐃᓱᒪᒋᓪᓚᖅᐱᐅᒃ ᐱᓕᕆᐊᖑᔪᖅ, ᓲᕐᓗ ᒫᓐᓇᒧᑦ ᑖᓐᓇ ᖃᓄᖅ ᐃᓱᒪᒋᓪᓚᖅᐱᐅᒃ? ᐄ, ᑕᐃᒪᐃᓕᐅᖅᑐᖃᒃᑲᓐᓂᕋᔭᖅᐸᑦ. ᒪᑯᐊᓗ ᐸᐅᒍᓯᖏᑦ ᐋᖅᑭᒃᓱᖅᓯᒪᑦᑎᐊᒃᑲᓐᓂᐊᓐᓄᒃᖢᑎᒃ. ᐊᒻᒪᓗ ᐃᓐᓂᓴᖃᐅᕌᓐᓄᓕᖅᖢᑎᒃ ᐃᒪᓐᓇᐅᙳᐊᕋᔭᖅᖢᑎᒃ ᐃᓱᒪᒋᓪᓚᖅᑲᐅᒃᑲ. ᐃᓱᒪᒋᔭᕐᓂᒃ ᐅᖃᕈᓐᓇᑦᑎᐊᖅᑐᑎᑦ. ᐄ, ᐊᒻᒪᓗ ᐃᓄᒻᒪᕇᓄᑦ ᑕᐃᒪᐃᑎᑕᐅᓇᓱᖕᒪᑕ ᐃᓗᐱᕈᓕᖅᓯᒪᔪᒥᒃ ᑕᐃᒪᓐᓇ ᐊᑲᐅᖅᑰᔨᒋᒐᔭᖅᖢᒍ ᑕᐃᒪᓐᓇ ᐃᓱᒪᓪᓚᖅᑲᐅᕗᖓ. ᖁᔭᓐᓇᒦᒻᒪᕆᒃ. ᑕᕝᕗᙵᖃᑕᐅᓯᒪᒐᕕᑦ ᑕᑯᔭᖅᑐᖅᓯᒪᑐᐃᓐᓇᖅᐱᑦ ᑕᒪᐅᖓ? ᐄ, ᓂᕆᔭᖅᑐᖅᖢᖓᓗ, ᓂᕆᔭᖅᑐᐊᓘᖕᒪᑕᒎᖅ. ᑕᕝᕗᙵᕈᒪᓪᓗᖓ ᐃᓱᒪᕈᔪᓚᐅᕋᓗᐊᖅᖢᖓ ᐅᐸᒃᑕᐅᔭᕆᐊᖃᙱᓐᓂᖓᓂᒃ ᑐᓴᐅᒪᕈᔪᖅᑰᔨᓚᐅᖅᖢᖓ. ᑕᐃᒪᓕ ᐅᓪᓗᒥ ᐅᖃᐅᓯᐅᖕᒪᑕ ᑕᕝᕗᙵᐅᔪᓐᓇᕐᓂᖏᓐᓂᒃ ᐸᕐᓇᓯᔪᐊᓘᖅᑲᐅᖕᒥᒐᑦᑕ ᐃᓚᖃᒃᑲᓐᓂᕐᓂᐊᖃᓱᒋᒐᓗᐊᒧᑦ ᐊᐅᓪᓚᙱᓲᔭᕈᑎᒋᖅᑲᐅᔭᕗᑦ. ᐄ. ᑕᕝᕗᙵᕋᕕᓪᓕ ᖃᓄᖅ ᐃᓱᒪᓪᓚᓕᖅᑲᐅᕕᑦ? ᑕᒪᓐᓇᓕ ᓯᕗᓂᐊᒍᑦ ᖃᐅᔨᒪᔭᑐᖃᕆᓂᑯᒧᑦ ᐃᓄᒻᒪᕆᐅᖅᑰᔨᑦᑎᐊᖅ ᑕᑯᒃᓴᐅᓪᓗᓂ ᖁᕕᐊᒋᑐᐃᓐᓇᖅᑲᐅᔭᕋ. ᐃᓕᓴᕆᑐᐃᓐᓇᖅᓯᒪᖅᑲᐅᒐᒃᑯ ᑕᒪᓐᓇ. ᖃᓄᕐᓕ ᐃᓱᒪᒋᕕᐅᒃ ᑖᓐᓇ ᑕᕝᕙᓂ ᒫᓐᓇ ᐱᓕᕆᐊᖑᓵᖅᑐᖅ? TV-ᒃᑯᑦ ᑕᐅᑐᒃᑕᐅᓕᕈᓂ ᐃᓄᒻᒪᕇᑦ ᐃᒪᓐᓇ ᐱᕙᓚᐅᕐᒪᑕ ᖃᐅᔨᕚᓪᓕᕈᑕᐅᔪᒫᖅᑰᔨᒋᓪᓗᒍ ᐃᓱᒪᒋᕙᕋ. ᖃᓄᑐᐃᓐᓇᖅ ᐅᖃᐅᓯᒃᓴᖃᖅᐱᑦ ᑖᔅᓱᒪ ᒥᒃᓵᓄᑦ? ᐅᖃᐅᓯᒃᓴᖃᓗᐊᙱᒃᑲᓗᐊᖅᖢᖓ ᓂᕆᑎᑕᐅᔪᐊᓐᓅᒐᑦᑕ ᐊᐅᔭᓕᓵᓐᓂᕐᒥᒃ ᒪᒪᑕᑦᑎᐊᖅᖢᖓᓗ ᐊᕿᐊᑦᑕ ᓱᖕᓂᐊᖅᑲᐅᙱᑕᕋ ᐊᕿᐊᖅᑐᖅᑐᑯᓘᒐᒪ, ᖁᔭᓐᓇᒦᖅᑐᓐᓈᓘᔪᖓ ᐃᓄᒻᒪᕆᖕᓂᒃ, ᐃᓄᒻᒪᕆᒃᑎᑐᑦ ᐱᓕᕆᑎᑕᐅᔪᑦ, ᖁᔭᓐᓇᒦᖅᑐᓐᓈᓗᒃᑲ. ᐊᑎᓕᐅᖅᑕᐅᓂᕆᔭᓯ ᖃᓂᕐᓕ ᐃᓱᒪᒋᓪᓚᖅᐱᐅᒃ? ᐊᓕᐊᓇᐃᒋᑑᓐᓂᖅᐸᕋᓂ ᑕᐃᒪᓐᓇ ᖃᐅᔨᓇᓵᖅᑐᐊᓘᒐᑦᑕ. ᑕᐃᒪᓐᓇ ᐱᑎᑕᐅᒐᑦᑕ. ᐅᕙᖓᓕ ᖃᐅᔨᒪᑦᑎᐊᕋᒃᑯ, ᖃᐅᔨᒪᑦᑎᐊᐸᓗᒃᑲᒃᑯ. ᐃᑕ ᖃᐅᔨᒪᑦᑎᐊᕋᒃᑯ ᑕᐃᒪᓐᓇ ᐱᓇᓱᒃᑐᖓ ᐱᒐᒪ. ᐊᓕᐊᓇᐃᒋᑦᑎᐊᖅᖢᒍ, ᖁᕕᐊᒋᑦᑎᐊᖅᖢᒍ ᐊᒻᒪᓗ ᐊᔪᕈᓐᓃᖅᐹᑦᑎᕋᔭᖅᐸᑕ ᑕᕝᕙᓂ ᐃᓚᐅᙱᒃᑲᓗᐊᖅᑎᑦᑐᖓ. ᒫᓐᓇᓕ ᐃᓱᒪᑕᙳᐊᕆᔭᐅᒐᒪ ᖃᐅᔨᒪᖃᑦᑕᖅᖢᖓᓗ ᐃᓚᖓᓂ. ᑕᐃᒪᓐᓇ ᐱᒐᒪ ᑕᕝᕙᓂ ᐃᒡᓗᒍ ᑖᓐᓇ ᑕᐃᒪᓐᓇ ᐃᓗᓕᐊ ᐃᒻᒪᑦ ᐱᑐᖅᑲᑕᔫᓪᓚᒐᓱᒃᒪᑦ ᐃᑐᐊ ᐊᑭᒥᐅᑕᖃᖅᖢᒍᓗ ᑕᐃᒪᓐᓇ ᐱᖕᒪᑦ ᐊᓕᐊᓇᐃᒋᑦᑎᐊᖅᑕᕋ. ᐱᑦᑎᐊᐸᓗᖅᑰᔨᓪᓗᑕᓗ ᐃᓛᓐᓂᒃᑯᑦ ᑕᕝᕙᓂᓪᓗᐊᑕ ᐃᒡᓗᖃᖃᑦᑕᕋᑦᑕ. ᐅᓪᓗᓂᒃ ᐱᖓᓱᓂᒃ ᓯᓂᒃᑲᑦᑕ ᑕᕝᕙᓂ. ᑕᕝᕙᓃᖏᓐᓇᕋᑦᑕ ᑕᐃᒪᙵᑦ. ᐊᖏᕐᕋᖅᓯᙱᑦᑎᐊᖅᖢᖓᓕ ᑕᕝᕙᓃᓐᓇᒪ. ᖃᓄᑐᐃᓐᓇᖅ ᐅᖃᐅᓯᒃᓴᕋᖅᐱᑦ ᑖᔅᓱᒪ ᐱᓕᕆᐊᕆᔭᔅᓯ ᒥᒃᓵᓄᑦ? ᐄ, ᑕᕝᕙᓂ ᖃᒡᒋᓕᐅᖁᔭᐅᓕᕋᑦᑕ. ᑭᓯᐊᓂ ᐱᓇᓱᒡᓗᑕ, ᐃᓛ ᐅᕙᖓ ᖃᒡᒋᓕᐅᖁᔨᓕᕋᒪ ᐱᓇᓱᓕᕋᑦᑕ. ᐊᓱᐃᓛᒃ ᖃᒡᒋᕈᓘᔭᖅᓱᓕᓪᓗ ᐊᕕᓐᓂᐊᓕᕐᒥᒐᑦᑕ ᖃᒡᒋᓚᐅᖅᖢᑕ ᐊᓕᐊᓇᐃᒋᓕᓚᐅᖅᑕᕗᑦ ᖃᒡᒋᓂᖅᐳᑦ ᐊᕕᓐᓂᐊᓕᕋᑦᑕ ᑕᐃᒪᓕ ᐃᖅᑲᐅᒪᖃᑦᑕᐅᑎᑦᑎᐊᒃᑲᓐᓂᓛᓕᕋᑦᑕ. ᐃᒪᓐᓇ ᑕᐃᒪᓐᓇ ᖃᒡᒋᓕᐅᖅᖢᑕ. ᑕᐃᒪᓐᓇᐃᓐᓇᑦᑕ ᐊᓕᐊᓇᐃᕈᓘᔭᓕᓚᐅᖅᑐᖅ. ᖃᒡᒋᓪᓗᑕ ᐅᓐᓄᐊᖅ ᐊᓕᐊᓇᐃᑦᑐᒻᒪᕆᐊᓘᓪᓗᓂ ᖃᒡᒋᓪᓗᑕ. ᑭᓯᐊᓂ ᖃᐅᒻᒪᓕᖅᑎᑐᒍᑦ ᐃᓯᓚᐅᕐᒥᒐᑦᑕ ᐃᒡᓗᑦᑎᓐᓄᑦ ᑕᕝᕗᖓ ᖃᒡᒋᒥ ᑕᐃᑲᙵᑦ. ᖃᓂᕐᓕ ᐃᓱᒪᒋᓪᓚᓕᖅᐱᐅᒃ? ᐃᓱᒪᒋᒻᒪᕆᙱᑕᕋ ᐃᖅᑲᓚᐅᖃᑦᑕᕐᓂᐊᓕᖅᑕᕗᑦ ᑕᐃᒪᐃᓕᐅᖁᔭᐅᒃᑲᓐᓂᕈᑦᑕ ᖃᐅᔨᒪᑦᑎᐊᖅᑐᖓ, ᖃᐅᔨᒪᑦᑎᐊᐸᓗᒃᑲᔭᖅᑐᖓ ᐅᖄᓪᓕᓕᕋᑦᑕ ᐃᓄᒋᐊᒡᓗᑕ ᑭᓯᐊᓂ ᐃᓚᕗᑦᑕᐅᖅ ᐃᓕᓐᓂᐊᖅᖢᑎᒃ ᖁᔨᓪᓗᑎᒃ ᐱᖕᒪᑕ ᐃᓐᓇᐅᒍᓗᐊᑦ ᑕᐃᒪᓐᓇᐅᖕᒪᑕ ᐊᒻᒪᓗ ᐊᔪᕈᓐᓃᖅᐹᓪᓕᕐᓂᐊᖅᖢᑕ ᐱᒐᑦᑕ. ᑕᐃᒪᓐᓇᐃᓕᐅᖁᔭᐅᒍᑦᑕ ᐊᓕᐊᓇᐃᒋᑑᓐᓇᕋᔭᕋ ᓂᒡᓚᓱᒃᑎᑦᑐᒍ, ᓂᒡᓚᓱᙱᓪᓗᓂᓗ. ᑕᖕᒫᖅᓴᖅᖢᓂ ᐊᓕᐊᓇᐃᑑᓐᓇᕐᒪᑦ. ᑕᐃᒪᓐᓇᐃᒃᑲᓐᓂᓪᓚᑐᐃᓐᓇᕈᒪ ᖃᓄᐃᙱᑦᑎᐊᖅᐳᖓ ᖃᖓᑐᐃᓐᓇᖅ. ᐊᔾᔨᒌᖕᒪᑎᒃ. ᓇᐃᓐᓂᖅᓴᐅᓪᓗᓂᐅᒃ. ᐊᑕᐅᔭᓚᐅᖅᑕ ᐅᑕᖅᑭᓐᓂᒃ. ᓱᐊᓗ ᐳᑐᐊᖅᑭᓯᒐ. ᐳᑐᐊᖅᑭᓯᒐ ᓱᐊᓗ. Okay. ᑕ. ᐅᕝᕙᓕ. That was good. ᐊᑕᐅᓯᐅᖅᑲᐅᙵ. Watch out! ᓇᐅᒻᒥᓐᓇ? ᖄᖓᒍᓴᖓ. ᐊᐃᓐᓇ! ᐊᑏ! ᐊᑏ! ᑲᖏᖅᖠᓂᕐᒥ ᐃᓄᐃᑦ ᑕᑯᓐᓈᒃᓴᓕᒃᑯᖏᑦᑕ ᐋᖅᑭᒃᓱᖅᐸᒃᑕᖏᑦ ᑕᑯᒃᓴᐅᕙᖕᓂᐊᖅᑐᑦ ᒪᓪᓕᐅᓕᕌᖓᑦ 7:30, ᑭᕙᓪᓕᐅᑉ ᖃᐅᔨᓴᐅᑖ ᒪᓕᒡᓗᒍ, 8:30 ᕿᑭᖅᑖᓕᕐᒥ ᑯᕙᐃᑕᕐᕋᖓᓂ ᐊᒻᒪᓗ ᓛᕙᑐᐊᒥ. ᐊᒻᒪᓗ ᕿᑎᕐᒥᐅᓂ 6:30-ᙳᖅᑎᓪᓗᒍ. ᐊᑏ ᑕᐅᑐᒃᐸᖕᓂᐊᖅᐳᓯ ᐃᓄᐃᑦ ᑕᑯᓐᓈᒃᓴᓕᒃᑯᖏᑦᑕ ᐋᖅᑭᒃᓱᖅᐸᒃᑕᖏᑦ ᑲᖏᖅᖠᓂᕐᒥ.